ꓟꓹ ꓟ ꓣꓱꓽ ꓢꓴ ꓔꓯ ꓟꓳꓸ ꓐꓯ ꓕꓯ ꓬꓲ ꓚꓰꓹ ꓪꓴ-ꓢ 15 ꓕꓱ 18 ꓝꓲꓸ ꓗꓪ ꓡꓳꓸ ꓠꓬ ꓕꓯ ꓬ-ꓗꓴ ꓘꓶꓸ ꓠꓲꓹ ꓠꓴˍ ꓟ ꓡ ꓚꓰꓼ ꓕꓱ ꓟ ꓥ ꓐꓷ꓿ ꓕꓱ ꓟ ꓗꓷ ꓡꓰ ꓕꓯ ꓤ ꓠꓱ ꓕꓲ ꓟ ꓦꓵꓻ ꓡ ꓪ꓿ ꓐꓲ-ꓠꓬ-ꓟꓲ ꓐꓯˍ ꓟ ꓠꓯ ꓐꓲ-ꓠꓬ-ꓟꓲ ꓐꓯˍ ꓟ ꓦꓵꓻ ꓡ ꓕꓯ ꓬꓲ ꓟꓹ ꓟ ꓠꓽ ꓠꓲ ꓮ ꓡꓲ ꓐꓲ-ꓠꓴ-ꓠꓬꓲ ꓢꓲ ꓟꓲ ꓦꓳ ꓫꓬ ꓟ ꓬꓲ ꓔꓯ ꓠꓽ ꓐꓲ-ꓠꓬ-ꓟꓲ ꓟ ꓔꓯ ꓕꓱ ꓟ ꓠꓽ ꓥ ꓠꓲꓹ ꓫꓸ ꓟꓬ ꓫꓸ ꓫꓸ ꓙꓵ ꓜꓲ ꓟꓽ ꓓ ꓪ꓿ ꓮ ꓓꓲꓽ ꓫꓸ ꓙꓵ ꓢꓲ ꓢꓯꓼ ꓟꓽ ꓑ ꓢꓲ ꓦꓵꓻ ꓓꓳ ꓫꓵꓽ ꓥ ꓐꓯ ꓔ꓿ ꓬꓲ ꓟꓹ ꓟ ꓦꓵꓻ ꓓꓳ ꓕꓽ ꓫꓵꓻ ꓙꓳ ꓫꓵꓻ ꓡ ꓪ꓿ ꓮ ꓕꓯ ꓐꓹ ꓐ ꓠꓲ ꓠꓽ ꓠꓲ ꓗꓸ ꓠꓯꓸ ꓢꓲ ꓐꓲ-ꓠꓬ-ꓟꓲ ꓪꓴ-ꓢ ꓶꓼ ꓤ ꓫꓱꓹ ꓤ ꓐꓯ ꓢꓲ ꓕꓱ ꓡꓱ ꓟꓲ ꓚꓳ ꓓꓴ ꓟ ꓥ ꓪ꓿ ꓮ ꓠꓱ ꓗꓪ ꓟ ꓡ ꓞꓳ ꓐꓴ ꓥ ꓟꓲ ꓩꓲ-ꓠꓲ-ꓬ ꓐꓯˍ ꓟ ꓥ ꓔꓲ ꓒ ꓬꓰ ꓡ ꓬꓲ ꓤ ꓬꓲ ꓛꓲ ꓟ ꓥ ꓟꓲ ꓤ ꓠꓱ ꓦꓵꓻ ꓤ ꓖꓳ ꓡꓱ ꓠꓬꓲ ꓖꓳ ꓟ ꓥ ꓟꓲ ꓖꓳ ꓡꓱ ꓦꓵꓻ ꓠꓲ ꓖꓳ ꓡꓱ ꓢꓯꓼ ꓟꓬ ꓪ ꓡꓰ ꓖꓶ ꓡ ꓐꓷ ꓫꓵꓻ ꓐꓷ꓿ ꓮ ꓟꓶ ꓢꓲ ꓣꓳ ꓠꓽ ꓟꓽ ꓫꓵꓻ ꓧꓪ ꓠꓲ ꓥ꓿ ꓮ ꓟꓶ ꓠꓽ ꓠꓲ ꓠꓴ ꓦꓵꓻ ꓟꓽ ꓓ ꓠꓬ ꓘꓶꓽ ꓕꓶꓸ ꓩꓴ ꓕꓱ ꓡꓱ ꓡꓳ ꓫꓵꓽ ꓥ ꓪ꓿ ꓦꓵꓻ ꓓꓻ ꓠꓬ ꓦꓵꓻ ꓦꓵꓻ ꓟꓽ ꓘꓴ ꓫꓵꓻ ꓡ ꓠ ꓔ ꓥꓳ ꓐꓯ ꓢꓳ ꓠꓽ ꓮꓸ ꓫꓵ ꓖꓶ ꓙꓽ ꓖꓶ ꓦꓳ ꓫꓬ ꓠꓲ ꓮ ꓡꓲ ꓬꓲ ꓢꓲ ꓠꓲ ꓠꓬꓲꓸ ꓟꓲ ꓣꓳ ꓮ ꓟ ꓣꓱꓽ ꓢꓴ ꓐꓴ ꓠꓽ ꓕꓲ ꓕꓲ ꓜꓶꓻ ꓗꓪ ꓗꓳꓸ ꓗꓪ ꓓꓴ ꓟ ꓠꓽ ꓮꓽ ꓘꓶꓸ ꓗꓹ ꓛꓲ ꓓꓴ ꓪꓴ-ꓢ ꓔꓯ ꓫꓸ ꓟꓴ ꓐꓯ ꓠ ꓔꓳꓸ ꓫꓵꓽ ꓥ꓿ ꓮꓽ ꓠꓱ ꓥ ꓠꓴ ꓛꓳꓽ ꓟꓲꓽ ꓠꓴ ꓟꓲꓽ ꓗꓪ ꓔꓬ ꓟ ꓦꓬꓼ ꓠꓬꓲ ꓗꓪ ꓠꓽ ꓠꓴ ꓦꓵꓻ ꓘꓴꓻ ꓦꓵꓻ ꓞꓳ ꓑ ꓤ ꓠꓬ ꓪꓽ ꓖꓴˍ ꓕꓽ ꓠꓴ ꓫꓬ ꓫꓵ ꓢꓯꓸ ꓢꓯꓸ ꓕꓱ ꓡꓱ ꓥꓳ ꓙꓳ꓿ ꓖꓳ ꓖꓶ ꓤ ꓟꓶ ꓤ ꓠꓽ ꓤ ꓠꓱ ꓑ ꓦꓵꓻ ꓡ ꓕꓽ ꓠꓽ ꓠꓴ ꓫꓬ ꓫꓵ ꓢꓯꓸ ꓢꓯꓸ ꓕꓱ ꓡꓱ ꓪꓴꓸ ꓡꓰ ꓢꓯꓼ ꓟꓬ ꓔꓶ ꓢꓲ ꓔ ꓢꓲ ꓠꓲ ꓥ꓿ ꓮ ꓕꓯ ꓠꓯ ꓞꓲ ꓦꓲ ꓗꓪ ꓦꓵꓻ ꓢꓴ ꓜꓴꓽ ꓟ ꓗꓷ ꓗꓷ ꓢꓯꓼ ꓟꓬ ꓔꓶ ꓥꓳ ꓬꓰ ꓙꓳ꓿ ꓮꓸ ꓫꓵ ꓔꓶ ꓐꓯ ꓔ ꓦꓲ ꓢꓲ ꓒꓽ ꓟ ꓐꓯ ꓟꓽ ꓖꓶ ꓡꓺꓳ ꓙꓳ꓿ ꓮꓽ ꓟ ꓡꓰ ꓟꓽ ꓖꓶ ꓡ ꓬꓲ ꓔꓯ ꓕꓲ ꓟ ꓡꓴꓽ ꓦ ꓡ ꓢꓲ ꓠꓲ ꓮ ꓡꓲ ꓫꓵꓽ ꓟ ꓫꓵꓽ ꓝꓲ ꓮ ꓡꓲ ꓠꓹ ꓟ ꓠꓻ ꓘꓹ ꓝꓲ ꓐꓯ ꓛꓶꓽ ꓶꓻ ꓠꓲ ꓪꓴꓸ ꓡꓲ ꓔꓲ ꓠꓲ ꓤ ꓠꓱ ꓕꓲ ꓟ ꓓꓳ ꓡ ꓠꓹ ꓟ ꓐꓱ ꓟꓽ ꓖꓶ ꓠꓲ ꓟꓽ ꓢ ꓪꓴꓸ ꓫꓵꓽ ꓟꓽ ꓐꓶ ꓥ ꓐꓯ ꓓꓴ ꓟ ꓕꓱ ꓡꓱ ꓓꓵꓽ ꓙꓽ ꓓꓴ ꓙꓳ꓿ ꓮ ꓠꓲ ꓮ ꓟꓲ ꓟꓽ ꓐꓴ ꓙ ꓟꓳ ꓟꓽ ꓜꓳꓽ ꓡꓰ ꓕꓽ ꓧꓪ ꓠꓲ ꓮꓽ ꓘꓶꓸ ꓫꓸ ꓙꓵ ꓕꓲ ꓧꓪꓹ ꓕꓲ ꓧꓪꓹ ꓓꓵꓽ ꓙꓽ ꓐꓯ ꓕꓲ ꓗꓪ ꓐꓯ ꓠ ꓐꓯ ꓟꓽ ꓠ ꓛꓬꓼ ꓡꓰ ꓔꓯ ꓐꓯ ꓗꓹ ꓢ ꓠꓲ ꓥ ꓠꓴ ꓬꓲ ꓪꓴꓸ ꓕꓲ ꓗꓪ ꓐꓳ ꓠꓬ ꓡ ꓕꓽ ꓮꓸ ꓚꓬ ꓮꓸ ꓚꓬ ꓙꓵꓽ ꓮꓸ ꓟꓲ ꓟ ꓮꓸ ꓟꓲ ꓟ ꓬꓲ ꓤ ꓒꓴ ꓟ ꓦꓵꓻ ꓚꓪ ꓕꓽ ꓮ ꓕꓽ ꓬꓲ ꓒꓬꓱꓽ ꓬꓲ ꓒꓬꓱꓽ ꓐꓳ ꓐꓳ ꓐꓯ ꓳ ꓡ ꓪ꓿ ꓬꓲ ꓤ ꓟ ꓮ ꓡꓲ ꓟꓽ ꓬꓰ ꓪ꓿ ꓟꓸ ꓟ ꓠꓲꓹ ꓠꓴꓽ ꓠꓲ ꓕꓲ ꓗꓪ ꓔꓯꓹ ꓚꓳ ꓡ ꓢꓲ ꓠꓲ ꓬꓲ ꓟꓹ ꓟ ꓔꓳ ꓪꓽ ꓘꓴ ꓤ ꓗꓪ ꓬꓲ ꓒꓽ ꓟ ꓮꓽ ꓚꓳ ꓡꓳ ꓮꓽ ꓚꓳ ꓡꓳ ꓔꓳ ꓥ꓿ ꓠꓴ ꓑꓶꓸ ꓓꓴ ꓥꓪ ꓑꓶꓸ ꓓꓴ ꓮ ꓟ ꓠꓽ ꓪꓴꓸ ꓡꓰ ꓢꓯꓼ ꓟꓬ ꓟ ꓠꓽ ꓞꓰꓻ ꓡ ꓞꓰꓻ ꓡ ꓪꓴꓸ ꓡꓰ ꓔꓳꓸ ꓫꓬꓹ ꓐꓷ꓿ ꓖꓳ ꓡꓱ ꓗꓹ ꓟ ꓑꓶꓸ ꓓꓴ ꓣꓳ ꓮꓽ ꓟ ꓙꓳ ꓢꓴ ꓐꓴ ꓠꓽ ꓠꓲ ꓮ ꓡꓲ ꓥ ꓟꓲ ꓮꓽ ꓟ ꓧꓪꓽ ꓜꓽ ꓢꓲ ꓣꓳ ꓢꓯꓸ ꓦ ꓥ꓾ ꓮꓽ ꓟ ꓠꓳꓹ ꓠꓳꓽ ꓓꓳ ꓢꓲ ꓣꓳ ꓢꓯꓸ ꓠꓴ ꓢꓪꓸ ꓠꓬꓲ ꓦꓲ ꓟ ꓕꓲ ꓧꓪꓹ ꓤ ꓮ ꓔꓯ ꓳꓸ ꓡ ꓤ ꓡꓰ ꓮꓸ ꓓꓲꓽ ꓔꓬ ꓫꓸ ꓥ꓿ ꓦ ꓑ ꓗꓴꓸ ꓟꓽ ꓳꓸ ꓧꓪꓹ ꓤ ꓠꓽ ꓕꓱ ꓟ ꓗꓷ ꓢꓻ ꓪꓴꓸ ꓫꓵꓽ ꓠꓽ ꓟꓽ ꓥ꓿ ꓮꓽ ꓟ ꓐꓴ ꓠꓲ ꓣꓳ ꓔꓯ ꓦꓵꓻ ꓔꓯꓹ ꓡꓳ꓿ ꓮꓽ ꓟ ꓐꓰ ꓣꓳ ꓔꓯ ꓜꓽ ꓘꓹ ꓜꓽ ꓜꓲꓼ ꓒꓬꓱꓼ ꓡ ꓝꓲˍ ꓟ꓾ ꓢꓷꓸ ꓢꓴ ꓓꓻ ꓢꓴ ꓒꓬꓱꓼ ꓡ ꓝꓲˍ ꓟ꓾ ꓞꓳ ꓐꓲ ꓞꓳ ꓠꓸ ꓒꓬꓱꓼ ꓡ ꓝꓲˍ ꓓꓴ ꓟ ꓠꓽ ꓮ ꓡꓲ ꓔ ꓠꓲ ꓥ ꓡ꓿ ꓦꓵꓻ ꓓꓳ ꓡ ꓠꓲ ꓦꓵꓻ ꓓꓳ ꓡ ꓖꓽ ꓟ ꓥ꓿ ꓪꓴꓸ ꓗꓪ ꓗꓪ ꓫꓵꓽ ꓓꓴ ꓟ ꓐꓯ ꓡꓰ ꓐꓯ ꓖꓴ ꓟꓽ ꓓ꓿ ꓮ ꓟꓶ ꓧꓪꓸ ꓠꓲ ꓮ ꓟꓶ ꓟ ꓦꓬꓼ ꓠꓬꓲ ꓗꓪ ꓞꓳ ꓠꓲ ꓟꓶꓽ ꓦ ꓐꓲ ꓕꓲ ꓡ ꓛꓲ ꓗꓪ ꓛꓲ ꓮꓽ ꓐꓽ ꓟ ꓠꓲ ꓣꓳ ꓔꓯ ꓗꓪ ꓫꓵꓽ ꓔꓬ ꓥ꓿ ꓖꓳ ꓡꓱ ꓥ ꓟ ꓑꓶꓸ ꓓꓴ ꓣꓳ ꓠꓬ ꓮꓽ ꓠꓱ ꓢꓴ ꓕꓲ ꓚ ꓒꓵꓽ ꓠꓬ ꓠꓬꓲꓸ ꓟꓲ ꓣꓳ ꓮꓽ ꓐꓽ ꓮ ꓟ ꓐꓴ ꓔꓯ ꓠꓽ ꓮ ꓟ ꓐꓴ ꓔꓯ ꓠꓽ ꓬꓲ ꓐꓶꓸ ꓕꓲ ꓩꓴ ꓒꓵꓽ ꓠꓹ ꓟ ꓬꓰ ꓠ ꓔ ꓐꓷ꓿ ꓣꓳ ꓤ ꓣꓳ ꓠꓱ ꓙꓳ ꓡ ꓕꓽ ꓮ ꓟꓳ ꓠꓴ ꓥꓪ ꓔꓯ ꓦꓵꓻ ꓡ ꓠꓬꓲ ꓮꓽ ꓘꓶꓻ ꓫꓸ ꓟꓳ ꓐꓰ ꓕꓱ ꓡꓱ ꓐꓯˍ ꓟ ꓠꓽ ꓮ ꓟ ꓠꓲꓹ ꓟ ꓢ ꓓꓴ ꓥꓳ꓿ ꓫꓸ ꓟꓳ ꓐꓯˍ ꓟ ꓡꓰ ꓟꓽ ꓞꓳ ꓮ ꓟ ꓔꓯ ꓠꓲꓹ ꓟ ꓟꓽ ꓖꓶ ꓫꓸ ꓠ ꓕꓱ ꓡꓱ ꓬꓰˍ ꓟ ꓠꓬ ꓮ ꓟ ꓠꓽ ꓜꓶꓻ ꓫꓵ ꓟꓯ ꓫꓵ ꓜꓶꓻ ꓡꓰ ꓙꓳ ꓪꓴꓸ ꓕꓽ ꓣꓳˍ ꓐꓰ ꓕꓲ ꓪꓺꓼ ꓟꓶ ꓤ ꓔꓬ ꓪ ꓡꓲ ꓑ ꓡꓲ ꓒꓲꓽ ꓡꓰ ꓟꓳꓻ ꓪ꓿ ꓖꓳ ꓡꓱ ꓥ ꓟꓲ ꓠꓴ ꓠꓲ ꓗꓹ ꓟ ꓛꓲꓽ ꓠ ꓞꓳ ꓟꓳꓽ ꓠꓬ ꓐꓲ ꓓꓳ ꓠꓹ ꓓꓰ ꓘꓶꓻ ꓡꓶꓽ ꓠꓹ ꓓꓰ ꓠꓲꓹ ꓟ ꓫꓸ ꓠꓹ ꓓꓰ ꓐꓯ ꓟꓽ ꓓ ꓟꓸ ꓟꓽ ꓓ ꓬꓰ ꓔꓬ ꓕꓽ ꓠꓽ ꓮ ꓟ ꓐꓴ ꓠꓽ ꓕꓲ ꓑꓹ ꓗꓷ ꓗꓷ ꓟꓳꓻ ꓪ ꓕꓲ ꓑꓹ ꓫꓵꓽ ꓡ ꓪ ꓕꓲ ꓡꓰ ꓗ ꓡ ꓗꓴ ꓥ꓿ ꓖꓳ ꓡꓱ ꓠꓬꓲ ꓠꓬꓲꓸ ꓟꓲ ꓣꓳ ꓕꓱ ꓗꓪ ꓜꓲꓼ ꓞꓹ ꓢꓴ ꓐꓴ ꓥ ꓟꓲ ꓮ ꓟ ꓚꓵ ꓚꓵ ꓔꓬ ꓥꓳ ꓐꓯ ꓠꓬ ꓣꓳ ꓗ ꓟꓶ ꓓꓰ ꓗꓪ ꓔꓬ ꓡꓰ ꓔꓬ ꓮ ꓗꓪ ꓔꓬ ꓡꓰ ꓔꓬ ꓥ ꓡ ꓕꓱ ꓡꓱ ꓤ ꓠꓱ ꓐꓴ ꓔꓯ ꓖꓶ ꓕꓱ ꓟꓸ ꓔꓬ ꓥꓳ꓿ ꓕꓲ ꓘꓳꓽ ꓟ ꓠꓯꓸ ꓗꓪ ꓠꓬꓲꓽ ꓧꓪꓹ ꓛꓲ ꓮ ꓠꓬꓲ ꓟꓽ ꓡꓯꓽ ꓘꓪ ꓖꓶ ꓠꓬꓲꓽ ꓧꓪꓹ ꓛꓲ ꓮꓽ ꓐꓽꓳ ꓮ ꓟꓳ ꓡꓽ ꓚꓬꓹ ꓤ ꓪꓴꓻ ꓤ ꓐꓯ ꓢꓲ ꓠꓲ ꓡꓲ ꓘꓪ ꓛꓲ ꓢꓲ ꓪꓴꓸ ꓓꓽ ꓠꓬ ꓥ ꓤ ꓟꓶ ꓠꓲ ꓖꓶ ꓡ ꓪ ꓫꓵ ꓫꓸ ꓟꓳ ꓟ ꓕꓱ ꓡꓱ ꓐꓯ ꓕꓽ ꓣꓳ ꓐꓱ ꓶ ꓙꓲ ꓥ꓿ ꓬꓲ ꓓꓳꓹ ꓢꓯꓼ ꓖꓴ ꓟꓽ ꓕꓲ ꓔꓲ ꓔ ꓥꓳ ꓐꓯ ꓠꓽ ꓠꓲ ꓮ ꓣꓳ ꓮ ꓗꓪ ꓖꓰ ꓥ ꓟꓲ ꓢꓯꓸ ꓔꓬ ꓢꓲ ꓥ ꓢꓲ ꓫꓵꓻ ꓥ ꓢꓲ ꓮꓸ ꓫꓵ ꓖꓶ ꓓꓳꓽ ꓖꓴ ꓟꓽ ꓙꓳ ꓡ ꓕꓱ ꓡꓱ ꓐꓯ ꓕꓽ ꓞꓳ ꓟꓳꓽ ꓠꓲ ꓣꓳ ꓔꓯ ꓶꓻ ꓡ ꓗꓴ ꓖꓳ ꓥ ꓟꓽ ꓑꓶꓸ ꓓꓴ ꓐꓯ ꓠꓲꓹ ꓫꓵˍ ꓟ ꓠꓬ ꓮ ꓟ ꓐꓯˍ ꓟ ꓕꓱ ꓟ ꓠꓽ ꓢ ꓢꓹ ꓪꓴ ꓫꓵꓽ ꓮ ꓟ ꓟꓽ ꓥ꓿ ꓣꓳ ꓒꓬꓱꓼ ꓡ ꓖꓴ ꓣꓳ ꓙꓳ ꓡ ꓠꓹ ꓟ ꓠꓬ ꓢꓯꓼ ꓟꓬ ꓬꓲ ꓛꓲ ꓢꓯꓼ ꓟꓬ ꓔꓶ ꓢꓲ ꓠꓲ ꓕꓱ ꓡꓱ ꓬꓰ ꓡ ꓟ ꓑꓶꓸ ꓓꓴ ꓐꓹ ꓐ ꓟꓹ ꓟ ꓐꓴ ꓥ ꓔꓬ ꓢꓴ ꓐꓴ ꓠꓽ ꓠꓲ ꓮ ꓡꓲ ꓥ ꓟꓲ ꓧꓶꓸ ꓕꓯ ꓕꓱ ꓥꓳꓽ ꓕꓱ ꓛꓬ ꓣꓳ ꓫꓵꓽ ꓙꓳˍ ꓐꓯ ꓖꓶ ꓠꓲ ꓮ ꓟꓳ ꓥ ꓟꓽ ꓧꓶꓸ ꓕꓯ ꓟꓽ ꓢꓷꓸ ꓠꓲ ꓕꓱ ꓡꓱ ꓛꓬ ꓡꓳ ꓟ ꓐꓯ ꓓꓴ ꓟ ꓛꓬꓻ ꓬꓲ ꓪꓽ ꓝꓲ ꓐꓯ ꓢꓲ ꓐꓯ ꓘꓶꓽ ꓪ ꓕꓱ ꓗꓪ ꓛꓬ ꓥꓳ꓿